ꓕꓲ ꓟꓵ ꓕꓲ ꓫꓵꓻ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓔꓯ ꓧꓪꓸ ꓧꓪ꓿ ꓠꓬꓲ ꓠꓬꓲ ꓟꓲ ꓠꓯꓸ ꓡ ꓞꓳ ꓞꓳ ꓜꓳ ꓚꓱꓹ ꓗꓪ ꓐꓰ 2030 ꓘꓳꓼ ꓜꓽ ꓬꓰ ꓢꓴ ꓥ ꓕ ꓑꓳꓸ ꓬꓰ ꓠ ꓔ ꓟ ꓚꓲ ꓛꓬ ꓚꓳ ꓚꓲ ꓛꓬ ꓠꓲꓹ ꓠꓵˍ ꓟ ꓚꓱꓹ ꓔꓯ ꓐꓰ ꓟ ꓖꓶ ꓩꓴ ꓡ ꓥꓳ꓿ ꓤ ꓠꓱ ꓤ ꓕꓯ ꓟ ꓡꓰ ꓐꓰ ꓐꓹ ꓐ ꓔꓯ ꓮꓽ ꓘꓶꓸ ꓠꓲꓹ ꓠꓵ꓾ ꓟꓹ ꓟ ꓔꓯ ꓠꓲꓹ ꓠꓵ꓾ ꓮ ꓑ ꓔꓯ ꓥ ꓟꓲ ꓠꓵꓳ꓾ ꓮ ꓤ ꓔꓯ ꓥ ꓟꓲ ꓠꓲꓹ ꓠꓵꓳ ꓐꓰ ꓕꓱ ꓡꓱ ꓬꓰ ꓔꓬ ꓢꓲ ꓠꓬꓲ ꓚꓲ ꓛꓬ ꓚꓳ ꓚꓲ ꓛꓬ ꓠꓲꓹ ꓠꓵ ꓠ ꓗꓹ ꓟ ꓔꓯ ꓟꓽ ꓢꓷ ꓔꓬ꓿ ꓖꓳ ꓡꓱ ꓬꓰ ꓢꓲ ꓮꓸ ꓔꓲꓸ ꓤ ꓪꓴꓽ ꓡ ꓕꓯ ꓕꓲ ꓦꓲ ꓢꓪꓸ ꓡꓰ ꓟꓽ ꓞꓲ ꓕꓳ ꓶ ꓢꓳ ꓞꓳ ꓒꓯꓹ ꓐꓴ ꓗꓪ ꓞꓳ ꓐꓴ ꓒ ꓕꓲ ꓒ ꓠꓶꓽ ꓗꓪ ꓟ ꓫꓵꓻ ꓤ ꓧꓪꓸ ꓤ ꓐꓴ ꓐꓰ ꓠꓲꓹ ꓠꓵ ꓢꓴ ꓔꓯ ꓠꓲꓹ ꓠꓵ ꓠꓬꓲ ꓐꓰ ꓚꓲ ꓛꓬ ꓚꓳ ꓚꓲ ꓛꓬ ꓠꓲꓹ ꓠꓵ ꓟ ꓔꓯ ꓟꓲ ꓝꓮꓲ ꓟꓲ ꓡꓲ ꓗꓷꓳ꓿ ꓕꓱ ꓡꓱ ꓞꓳ ꓜꓳ ꓡ ꓗꓷ ꓟ ꓮꓸ ꓟꓬꓹ ꓘꓳꓼ ꓞꓲ ꓜꓳ ꓡ ꓗꓷ ꓡ꓿ ꓞꓲ ꓡ ꓕꓲ ꓘꓳꓼ ꓟ ꓗꓪ 30 ꓘꓳꓼ ꓐꓲ ꓡ ꓥ ꓧꓶ ꓟꓽ ꓥ ꓠꓬ ꓮ ꓟꓶ ꓕꓯ ꓡꓰ 30 ꓘꓳꓼ ꓙꓽ ꓣꓳ ꓐꓰ ꓐꓯ ꓥ ꓧꓶ ꓕꓲ ꓙꓰ ꓐꓯ ꓖꓶ ꓠꓲꓹ ꓫꓵˍ ꓟ ꓠꓬ ꓚꓲ ꓛꓬ ꓒꓬꓱꓼ ꓡꓰ ꓠꓲꓹ ꓫꓵˍ ꓟ ꓔꓯ ꓮ ꓕꓯ ꓟꓲ ꓟꓽ ꓐꓴ ꓐꓴ ꓬꓰ ꓖꓶ ꓔꓬ ꓟ ꓚꓲ ꓛꓬ ꓖꓳ ꓓꓳ ꓔꓯ ꓥ ꓟꓲ ꓠꓲꓹ ꓠꓵ ꓖꓶ ꓐꓰ ꓐꓯ ꓖꓶ ꓠꓲꓹ ꓫꓵˍ ꓡꓳ꓿ ꓤꓶꓻ ꓗꓪ ꓚꓲ ꓛꓬ ꓚꓳ ꓚꓲ ꓛꓬ ꓠꓲꓹ ꓠꓵ ꓐ ꓡ ꓢꓴ ꓠꓬ ꓧꓪꓸ ꓡꓰˍ ꓟ ꓟꓶˍ ꓡꓳ꓿ ꓕꓱ ꓗꓪ ꓐꓯ ꓠꓲꓹ ꓫꓵˍ ꓟ ꓚꓲ ꓛꓬ ꓚꓳ ꓚꓲ ꓛꓬ ꓠꓲꓹ ꓠꓵ ꓐꓯ ꓟ ꓠꓬ ꓚꓲ ꓛꓬ ꓬꓰ ꓠꓲꓹ ꓫꓵˍ ꓟ ꓔꓯ ꓡꓰ ꓬꓰ ꓠꓱꓸ ꓐꓯꓼ ꓢꓴ ꓐꓱ ꓶ ꓕꓲ ꓔꓲꓸˍ ꓟꓲ ꓓꓵꓽ ꓙꓽ ꓖꓶ ꓟꓽ ꓛꓵ ꓐꓰ ꓐꓯ ꓠꓲꓹ ꓫꓵˍ ꓟ ꓠꓽ ꓟꓽ ꓥ꓿ ꓕꓯꓽ ꓢꓲ ꓕꓲ ꓒꓳꓹ ꓢꓷꓸ ꓠꓲꓹ ꓚꓴꓽ ꓬꓲ ꓕꓲ ꓒꓳꓹ ꓣꓱꓽ ꓬꓲ ꓚꓱꓹ ꓕꓲ ꓒꓳꓹ ꓗꓪ ꓟꓽ ꓐ ꓡ ꓟ ꓟꓽ ꓐꓲ ꓜꓲꓽ ꓟ ꓔꓯ ꓘꓳ ꓣꓴ ꓗꓴꓸ ꓢꓲ ꓕꓲ ꓠꓬꓲꓸ ꓡꓰ ꓕꓲ ꓠꓬꓲ ꓗꓪ ꓚꓲ ꓛꓬ ꓚꓳ ꓚꓲ ꓛꓬ ꓝꓴꓲ ꓓꓰꓺˍ ꓟ ꓟꓽ ꓙꓳ ꓙꓳ ꓝꓸ ꓢꓲ ꓞꓳ ꓙꓳ ꓢꓯꓸ ꓔꓬ ꓝꓲ ꓠꓲꓹ ꓫꓵˍ ꓟ ꓥ ꓡꓳ꓿ ꓚꓲ ꓛꓬ ꓧꓪꓽ ꓖꓳ ꓓꓱ ꓔꓬ ꓢ ꓓꓴ ꓔꓯ ꓥ ꓟꓲ ꓗꓪ ꓫꓵꓽ ꓢꓲ ꓠꓬꓲ ꓖꓳ ꓓꓱ ꓔꓬ ꓢ ꓓꓴ ꓐꓱ ꓶ ꓬꓲꓼ ꓚ ꓔꓳꓹ ꓙˍ ꓟ ꓣꓱꓽ ꓬꓲ ꓚꓱꓹ ꓐꓴ ꓔꓯ ꓥ ꓟꓲ ꓫꓬꓹ ꓦꓵ ꓠ ꓗꓹ ꓡꓳ꓿ ꓖꓳ ꓡꓱ ꓠꓬꓲ ꓚꓲ ꓛꓬ ꓚꓳ ꓚꓲ ꓛꓬ ꓠꓲꓹ ꓠꓵˍ ꓟ ꓗꓪ ꓐꓰ ꓬꓲ ꓚꓰ ꓣꓴ ꓢꓲ ꓮ ꓡꓲ ꓫꓵꓽ ꓝꓲ ꓖꓴ ꓙꓳˍ ꓡ ꓐꓰ ꓐꓯ ꓠꓬ ꓚꓲ ꓛꓬ ꓚꓳ ꓚꓲ ꓛꓬ ꓠꓲꓹ ꓠꓵˍ ꓟ ꓗꓪ ꓐꓰ ꓬꓲ ꓒꓵꓽ ꓙꓳ ꓢꓲ ꓮ ꓡꓲ ꓗꓪ ꓟꓲ ꓣꓱꓽ ꓬꓯꓼ ꓢꓴ ꓕꓲ ꓣꓳ ꓒꓬꓱꓼ ꓡ ꓝꓲˍ ꓥꓳ꓿ ꓚꓲ ꓛꓬ ꓚꓳ ꓚꓲ ꓛꓬ ꓦ ꓡꓱ ꓐꓳ ꓠꓲꓹ ꓪꓴꓽ ꓡ ꓥꓳ꓿ ꓕꓲ ꓠꓬꓲꓸ ꓡꓰ ꓕꓲ ꓠꓬꓲ ꓞꓳ ꓙꓳˍ ꓟ ꓗꓪ ꓢ ꓡ ꓥꓳ꓿ ꓠꓲꓹ ꓟ ꓙꓲˍ ꓟ ꓟꓽ ꓙꓳ ꓗꓷ ꓡꓰˍ ꓥꓳ꓿ ꓪ ꓝꓲ ꓗꓸ ꓞꓲ ꓠꓲꓹ ꓒꓴ ꓡ ꓥꓳ꓿ ꓫꓵꓻ ꓫꓵˍ ꓡꓰ ꓢꓲ ꓢꓲˍ ꓡꓰ ꓗꓷ ꓡ ꓥꓳ꓿ ꓠꓱꓸ ꓐꓯꓼ ꓢꓴ ꓐꓰ ꓙꓻ ꓡꓯꓽ ꓘꓳˍ ꓟ ꓚꓱꓹ ꓗꓪ ꓟꓲ ꓪꓴꓽ ꓡ ꓟꓳ ꓡ ꓥꓳ꓿ 2030 ꓘꓳꓼ ꓙꓻ ꓡꓰ ꓢꓴ ꓐꓴ ꓫꓬꓹ ꓦꓵ ꓠ ꓔ ꓟ ꓚꓲ ꓛꓬ ꓚꓳ ꓚꓲ ꓛꓬ ꓠꓲꓹ ꓠꓵˍ ꓟ ꓞꓳ ꓫꓴ ꓚꓱꓹ ꓠꓬ ꓮ ꓡꓲ ꓫꓵꓽ ꓥ ꓡ꓿ ꓚꓲ ꓛꓬ ꓣꓱꓽ ꓞꓹ ꓟ ꓔꓯ ꓬꓲ ꓪꓴꓸ ꓗꓷ ꓗꓴ ꓠꓹ ꓟ ꓪꓴꓸ ꓔꓴˍ ꓟ ꓥ ꓡꓳ꓿ ꓚꓲ ꓛꓬ ꓚꓳ ꓚꓲ ꓛꓬ ꓬꓲ ꓪꓴꓸ ꓠꓽ ꓑ ꓕꓲ ꓗꓪ ꓗꓷ ꓔ ꓟ ꓠꓬ ꓚꓲ ꓛꓬ ꓣꓱꓽ ꓬꓰ ꓐ ꓡ ꓟ ꓚꓱꓹ ꓔꓯ ꓪꓴꓽ ꓟꓳ ꓡ ꓝꓲˍ ꓟ ꓡꓰ ꓐꓰ ꓠꓱꓸ ꓐꓯꓼ ꓢꓴ ꓔꓯ ꓥ ꓟꓲ ꓬꓲꓼ ꓙ ꓔꓳꓹ ꓙ ꓖꓶ ꓐ ꓡ ꓥꓳ꓿ ꓚꓲ ꓛꓬ ꓚꓳ ꓚꓲ ꓛꓬ ꓥ ꓟꓲ ꓠꓲꓹ ꓒꓵꓽ ꓠꓲꓹ ꓡꓱ ꓖꓶ ꓠꓱꓸ ꓐꓯꓼ ꓢꓴ ꓔꓯ ꓡꓲ ꓠꓽ ꓠꓲꓹ ꓡꓱ ꓖꓶ ꓠ ꓔ ꓕꓯ ꓠꓽ ꓚꓲ ꓛꓬ ꓚꓳ ꓚꓲ ꓛꓬ ꓠꓽ ꓮꓸ ꓫꓵ ꓑꓶꓸ ꓓꓴ ꓠꓲꓹ ꓡꓱ ꓖꓶ ꓠꓹ ꓟ ꓟꓲ ꓡꓰ ꓗꓷ ꓡ꓿ ꓞꓳ ꓤ ꓕꓲ ꓣꓳ ꓗꓪ ꓠꓱꓸ ꓐꓯ ꓢꓴ ꓡꓰ ꓣꓳ ꓔꓯ ꓐꓯ ꓡ ꓟ ꓢꓲ ꓟꓽ ꓞꓲ ꓚꓲ ꓛꓬ ꓞꓳ ꓚꓲ ꓛꓬ ꓥꓪ ꓠꓽ ꓣꓱꓽ ꓟꓽ ꓬꓯꓼ ꓐꓰ ꓓꓵꓽ ꓙꓽ ꓪ ꓡꓰˍ ꓕꓯ ꓠꓬ ꓚꓵ ꓚꓵ ꓠꓲꓹ ꓟ ꓙ ꓡꓰˍ ꓟ ꓥ ꓡꓳ꓿ ꓥꓪ ꓠꓽ ꓮꓸ ꓫꓵ ꓗꓪ ꓟꓲ ꓣꓱꓽ ꓟꓽ ꓬꓯꓼ ꓐꓷ ꓐꓰ ꓚꓲ ꓛꓬ ꓞꓳ ꓚꓲ ꓛꓬ ꓘꓳ ꓣꓴ ꓗꓷˍ ꓕꓯ ꓚꓲ ꓛꓬ ꓣꓱꓽ ꓬꓰ ꓐ ꓡ ꓟ ꓚꓲ ꓛꓬ ꓞꓳ ꓚꓲ ꓛꓬ ꓦ ꓡꓱ ꓐꓳˍ ꓟ ꓒꓲꓼ ꓡꓲ ꓖꓴˍ ꓡꓳ꓿ ꓮ ꓟꓶ ꓟ ꓡꓰ ꓕꓲ ꓣꓳ ꓐꓰ ꓕꓲ ꓣꓳ ꓔꓯ ꓡꓯꓽ ꓘꓳˍ ꓟ ꓮꓽ ꓘꓶꓸ ꓟꓬꓽ ꓡ ꓔꓬ ꓟ ꓦꓬꓼ ꓠꓬꓲ ꓗꓪ ꓦ ꓡꓱ ꓦ ꓐꓳ ꓠꓲꓹ ꓒ ꓐꓲꓸ ꓐꓰ ꓞꓳ ꓜꓴ ꓢꓯꓸ ꓔꓬ ꓠꓲꓹ ꓫꓵˍ ꓠꓬ ꓚꓲ ꓛꓬ ꓞꓳ ꓚꓲ ꓛꓬ ꓝꓴꓲ ꓟꓳꓻˍ ꓟ ꓔꓯ ꓠꓽ ꓗꓷ ꓢꓲ ꓠꓲꓹ ꓡꓱꓻ ꓡꓱꓻ ꓡꓰ ꓘꓳ ꓣꓴ ꓖꓶ꓿ ꓚꓲ ꓛꓬ ꓬꓲ ꓙꓵꓹ ꓢꓯꓼ ꓪ ꓐꓰ ꓚꓲ ꓛꓬ ꓒꓴ ꓔꓯ ꓮꓽ ꓔꓳ ꓕꓽ ꓗꓷ ꓡꓰ ꓝꓲ꓿ ꓬꓲ ꓙꓵꓹ ꓢꓯꓼ ꓪ ꓒꓴ ꓠꓬ ꓬꓲ ꓙꓵꓹ ꓬꓲ ꓬꓲ ꓝꓲꓸ ꓬꓲ ꓜꓳꓽˍ ꓟ ꓥ ꓡꓳ꓿ ꓖꓳ ꓟ ꓑꓶꓸ ꓓꓴ ꓣꓳ ꓔꓯ ꓜꓳꓽˍ ꓟ ꓬꓲ ꓙꓵꓹ ꓢꓯꓼ ꓪ ꓒꓴ ꓔꓯ ꓡꓯꓼ ꓕꓲ ꓣꓱꓽ ꓐ ꓡ ꓠꓹ ꓟ ꓐꓱ ꓶ ꓬꓲ ꓙꓵꓹ ꓝꓲꓸ ꓔ ꓟ ꓮ ꓡꓲ ꓕꓲ ꓙꓵꓹ ꓕꓯ ꓮ ꓡꓲ ꓫꓵꓽ ꓔꓯ ꓧꓪꓸ ꓡꓰ ꓠ ꓬꓰˍ ꓥꓳ ꓐꓯˍ ꓟ ꓔꓯ ꓔꓶ ꓙꓱꓼ ꓗꓷ ꓔ ꓟ ꓕꓱ ꓡꓱ ꓫꓵꓽ ꓬꓰ ꓠ ꓗꓹ ꓡꓳ꓿ ꓒꓴ ꓔꓯ ꓥ ꓟꓲ ꓣꓱꓽ ꓞꓹ ꓖꓴ ꓗꓪ ꓡꓰ ꓣꓱꓽ ꓣꓱꓽ ꓟꓽ ꓬꓯꓼ ꓟ ꓗꓪ ꓣꓱꓽ ꓟꓽ ꓞꓹ ꓟ ꓗꓪ ꓮꓽ ꓔꓳ ꓣꓱꓽ ꓒꓬꓽ ꓟ ꓔꓯ ꓕꓽ ꓬꓲ꓿ ꓬꓲ ꓝꓲꓸ ꓟꓽ ꓗꓳꓸ ꓬꓰ ꓕꓯ ꓡꓰ ꓢꓳ ꓣꓴ ꓔ ꓕꓯ ꓡꓰ ꓢ ꓢ ꓡꓳ ꓡꓳ ꓡꓰ ꓞꓲꓼ ꓟꓳꓽ ꓐ ꓡ ꓟ ꓥ ꓡꓳ꓿ ꓬꓲ ꓝꓲꓸ ꓟꓽ ꓗꓳꓸ ꓬꓰ ꓕꓯ ꓡꓰ ꓢꓯꓼ ꓕꓵꓼ ꓔ ꓕꓯ ꓡꓰ ꓢ ꓢ ꓡꓰ ꓞꓲꓼ ꓟꓳꓽ ꓐ ꓡ ꓥꓳ꓿ ꓬꓲ ꓝꓲꓸ ꓟꓽ ꓗꓳꓸ ꓬꓰ ꓕꓯ ꓡꓰ ꓒꓴ ꓫ ꓔ ꓒꓴ ꓠꓸ ꓔ ꓕꓯ ꓡꓰ ꓒꓴ ꓐꓱ ꓶ ꓞꓲꓸ ꓟꓽ ꓛꓵ ꓛꓵ ꓬꓲ ꓞꓲꓼ ꓟꓳꓽ ꓐ ꓡ ꓥꓳ꓿ ꓝꓮꓲ ꓠꓬ ꓮꓽ ꓘꓶꓸ ꓐꓲ ꓜꓲꓼ ꓡꓰ ꓠꓲꓹ ꓫꓵˍ ꓟ ꓗꓪ ꓐꓰ ꓚꓲ ꓛꓬ ꓔꓯ ꓩꓴ ꓖꓶ ꓗꓷ꓿ ꓮꓽ ꓘꓶꓸ ꓐꓲ ꓜꓲꓼ ꓡꓰ ꓠꓲꓹ ꓫꓵˍ ꓟ ꓠꓲꓹ ꓟ ꓠꓬ ꓚꓲ ꓛꓬ ꓞꓳ ꓚꓲ ꓛꓬ ꓔꓯ ꓝꓴꓲ ꓟꓳꓻ ꓡꓰ ꓝꓲˍ ꓡꓳ꓿ ꓖꓳ ꓟ ꓑꓶꓸ ꓓꓴ ꓕꓲ ꓫꓵꓽ ꓫꓵꓽ ꓗꓪ ꓬꓲꓻ ꓧꓪꓸ ꓡꓰˍ ꓕ ꓑꓳ ꓚꓲ ꓛꓬ ꓞꓳ ꓚꓲ ꓛꓬ ꓬꓲꓻ ꓔ ꓟ ꓟꓽ ꓐꓲ ꓜꓲꓼ ꓐꓰ ꓓꓵꓽ ꓙꓽˍ ꓟ ꓢꓲ ꓟꓽ ꓞꓲ ꓮꓽ ꓘꓶꓸ ꓓꓻ ꓡꓰꓳ ꓐꓰ ꓓꓵꓽ ꓙꓽ꓿ ꓡ ꓞꓳ ꓥ ꓕ ꓑꓳ ꓠꓬ ꓐꓲ ꓜꓲꓼ ꓔꓬ ꓟ ꓟꓽ ꓥ ꓐꓯˍ ꓟ ꓔꓯ ꓥ ꓟꓲ ꓓꓵꓽ ꓙꓽ ꓟꓶ ꓔ ꓠ ꓗꓹ ꓡꓳ꓿ ꓕꓲ ꓙꓲꓽ ꓙꓲꓽ ꓬꓲꓻ ꓞꓳꓹ ꓡꓰˍ ꓕꓯ ꓥ ꓟꓲ ꓚꓲ ꓛꓬ ꓞꓳ ꓚꓲ ꓛꓬ ꓝꓴꓲ ꓟꓽ ꓟꓳꓻ ꓪ ꓡꓰ ꓠꓹ ꓟ ꓤ ꓟꓳ ꓠ ꓔ ꓡꓳ꓿ ꓚꓲ ꓛꓬ ꓞꓳ ꓚꓲ ꓛꓬ ꓝꓴꓲ ꓟꓳꓻˍ ꓟ ꓔꓯ ꓥ ꓟꓲ ꓡꓳ ꓩꓴ ꓗꓷ꓿ ꓝꓴꓲ ꓙꓳˍ ꓟ ꓠꓲꓹ ꓟ ꓕꓲ ꓫꓵꓽ ꓫꓵꓽ ꓞꓹ ꓡꓳ ꓐꓰ ꓓꓵꓽ ꓙꓽ ꓟꓶˍ ꓟ ꓠꓲꓹ ꓟ ꓠꓬ ꓧꓪꓸ ꓡꓰˍ ꓟ ꓔꓯ ꓒꓬꓽ ꓗꓷˍ ꓟ ꓥ ꓡꓳ꓿ ꓖꓳ ꓟ ꓪꓴꓸ ꓠꓬꓲ ꓕꓲ ꓠꓬꓲꓸ ꓡꓰ ꓕꓲ ꓠꓬꓲ ꓗꓪ ꓜꓲꓻ ꓓꓲ ꓡꓰ ꓠ ꓢꓯꓼ ꓕꓵꓼ꓾ ꓖꓳ ꓡꓱ ꓜꓲꓻ ꓓꓲ ꓡꓰ ꓠ ꓢꓯꓼ ꓕꓵꓼ ꓗꓸ ꓥ ꓟꓲ ꓥꓳ ꓡꓳꓸ ꓔ ꓟ ꓡꓰ ꓟꓽ ꓒꓬꓱꓼ ꓡ ꓕꓯ ꓥ ꓟꓲ ꓚꓲ ꓛꓬ ꓞꓳ ꓚꓲ ꓛꓬ ꓝꓴꓲ ꓟꓽ ꓓꓲ ꓓꓲ ꓐꓰ ꓮꓸ ꓫꓵ ꓪꓴꓸ ꓠꓬꓲ ꓕꓱ ꓡꓱ ꓟꓽ ꓧꓪꓸ ꓡꓰ ꓡ ꓐꓯˍ ꓟ ꓔꓯ ꓚꓬꓹ ꓠꓬꓲ ꓢꓲ ꓮ ꓡꓲ ꓕꓲ ꓚꓱꓹ ꓗꓪ ꓐꓰ ꓢꓯꓼ ꓕꓵꓼ ꓠꓬ ꓧꓪꓸ ꓡꓰ ꓐ ꓡ ꓡ ꓐꓯˍ ꓟ ꓔꓯ ꓓꓵꓽ ꓙꓽ ꓠꓬꓲ꓿ ꓖꓳ ꓓꓱ ꓔꓬ ꓢ ꓠꓹ ꓟ ꓥ ꓟꓲ ꓬꓲ ꓙꓵꓹ ꓖꓶ ꓠꓱꓸ ꓐꓯꓼ ꓢꓴ ꓔꓯ ꓗꓪꓽ ꓫꓵꓽ ꓢꓲ ꓚꓲ ꓛꓬ ꓞꓳ ꓚꓲ ꓛꓬ ꓗꓪꓽ ꓫꓵꓽ ꓠꓹ ꓟ ꓔꓯ ꓕꓽ ꓟꓲ ꓡꓲ꓿ ꓚꓲ ꓛꓬ ꓔꓯ ꓔꓬ ꓢ ꓡꓰ ꓝꓲˍ ꓟ ꓚꓱꓹ ꓥ ꓟ ꓖꓳ ꓓꓱ ꓡꓱ ꓖꓶˍ ꓟ ꓡꓰ ꓚꓰ ꓘꓹ ꓬꓰˍ ꓟ ꓔꓬ ꓢ ꓠꓽ ꓜꓽ ꓓꓳꓽˍ ꓟ ꓙꓲ ꓒꓶꓽ ꓐꓰ ꓬꓲꓻ ꓫꓵꓽ ꓬꓲꓻ ꓙꓰ ꓜꓽ ꓓꓳꓽˍ ꓟ ꓔꓯ ꓠꓽ ꓗꓷˍ ꓟ꓾ ꓛꓲ ꓡꓱ ꓛꓲˍ ꓟ ꓔꓯ ꓠꓽ ꓗꓷˍ ꓟ ꓕꓱ ꓡꓱ ꓫꓵꓽ ꓬꓲꓻ ꓖꓶ꓿ ꓕꓲ ꓠꓬꓲꓸ ꓡꓰ ꓕꓲ ꓠꓬꓲ ꓜꓽ ꓓꓳꓽˍ ꓟ ꓗꓪ ꓠꓬ ꓬꓲ ꓒꓬꓽ ꓬꓲ ꓢꓶꓽ ꓢꓲ ꓢꓶꓽ ꓡꓳꓸ ꓐꓰ ꓚꓽ ꓠꓽ ꓞꓲ ꓜꓽ ꓖꓶ꓿ ꓚꓲ ꓛꓬ ꓖꓳ ꓓꓱ ꓚꓲ ꓛꓬ ꓠꓲꓹ ꓠꓵ ꓢꓲ ꓠꓬꓲ ꓚꓲ ꓛꓬ ꓖꓳ ꓓꓱ ꓔꓯ ꓗꓪ ꓫꓵꓽ ꓖꓶˍ ꓟ ꓟꓲ ꓪꓴ-ꓢ ꓠꓲꓹ ꓒꓴˍ ꓡꓳ ꓫꓵꓽ ꓕꓲ ꓫꓵꓽ ꓥ ꓡꓳ꓿ ꓮꓽ ꓙꓵ ꓢꓴ ꓚꓲ ꓛꓬ ꓞꓳ ꓚꓲ ꓛꓬ ꓠꓲꓹ ꓠꓵ ꓗꓪ ꓟ ꓞꓳ ꓤ ꓢꓶ ꓠꓲꓹ ꓗꓪ ꓞꓳ ꓜꓴ ꓢꓯꓼ ꓔꓬ ꓓꓴ ꓬꓰ ꓡꓯ꓿ ꓮꓽ ꓙꓵ ꓢꓴ ꓧꓪ ꓧꓪ ꓔꓬ꓿